ꓮꓽ ꓙꓵ ꓢꓴ ꓔꓯ ꓧꓪ ꓧꓪ ꓠꓬꓲꓸ ꓠꓬ ꓘꓴ ꓞꓳ ꓚ ꓟꓲꓽ ꓗꓪ ꓐꓰ ꓢꓲꓽ ꓫꓬ ꓢꓴ ꓙ-ꓢꓲ-ꓔꓲ ꓚ ꓟꓲꓽ ꓥ ꓡꓳ꓿ ꓢꓲꓽ ꓫꓬ ꓢꓴ ꓙ-ꓢꓲ-ꓔꓲ ꓠꓬ ꓙꓵꓻ ꓠꓲꓹ ꓚꓱꓹ ꓑꓶꓸ ꓓꓴ ꓢꓰꓼ ꓗꓷ ꓟ ꓟꓶ ꓢꓴ ꓢꓲꓽ ꓫꓬ ꓢꓴ ꓕꓲ ꓣꓳ ꓥ ꓡꓳ꓿ ꓢꓲꓽ ꓫꓬ ꓢꓴ ꓙ-ꓢꓲ-ꓔꓲ ꓔꓯ AD 100 ꓘꓳꓼ ꓛꓰ ꓣꓳ-ꓟ ꓗꓴꓷꓼ ꓗꓪ ꓬꓲ ꓔꓯ ꓦꓱ ꓗꓷꓳ꓿ ꓬꓲ ꓐꓹ ꓐ ꓢꓲ ꓟꓹ ꓟ ꓠꓬ ꓣꓳ-ꓟ ꓞꓳ ꓫꓵꓽ ꓥ ꓡꓳ꓿ ꓢꓲꓽ ꓫꓬ ꓢꓴ ꓙ-ꓢꓲ-ꓔꓲ ꓠꓬ ꓬꓲ ꓞꓲꓼ ꓣꓳˍ ꓟ ꓙꓵꓹ ꓕꓯ ꓪꓴ-ꓢ ꓔꓯ ꓟꓽ ꓦ ꓡꓱ ꓢꓴ ꓕꓲ ꓣꓳ ꓥ ꓡꓳ꓿ ꓖꓳ ꓡꓱ ꓥ ꓟꓲ ꓬꓲ ꓠꓬ ꓔꓱꓹ ꓛꓵˍ ꓟ ꓚꓱꓹ ꓔꓯ ꓧꓪ ꓢꓴ ꓕꓲ ꓣꓳ ꓥ ꓡꓳ꓿ ꓞꓲꓼ ꓣꓳˍ ꓟ ꓙꓵꓹ ꓕꓯ ꓟꓲ ꓠꓯ ꓢꓷꓸ ꓠꓲꓹ ꓔꓯ ꓪꓴ-ꓢ ꓔꓯ ꓟꓽ ꓦ ꓡꓱ ꓢꓴ ꓐꓴ ꓠꓯꓸꓼ ꓗꓪ ꓐꓰ ꓟꓲ ꓠꓯ ꓢꓷꓸ ꓠꓲꓹ ꓢꓳ ꓣꓳ ꓟꓶ ꓗꓷ ꓥ ꓟꓲ ꓬꓲ ꓠꓲꓹ ꓟ ꓠꓯꓸꓼ ꓗꓪ ꓢꓲ ꓡꓲ ꓗꓹ ꓛꓲ ꓓꓴ ꓧꓪ ꓟꓽ ꓟꓳ꓿ ꓖꓳ ꓡꓱ ꓥ ꓟ ꓪꓴꓸ ꓠꓬꓲ ꓚꓬꓴ ꓢꓲ ꓒꓽ ꓬꓰ-ꓢꓴ ꓙꓲ-ꓢꓴ ꓟꓸ ꓟꓲ ꓔꓯ ꓐꓯ ꓟꓸ ꓖꓶ ꓐ ꓡ ꓢꓴ ꓢꓲ ꓪꓴꓽ ꓡꓰ ꓢꓴ ꓙꓲ-ꓢꓴ ꓢꓲ ꓤ ꓕꓲ ꓣꓳ ꓔꓯ ꓧꓪ ꓢꓲ ꓠꓬꓲ ꓢꓲ ꓒꓽ ꓬꓰ-ꓢꓴ ꓚꓱꓹ ꓔꓯ ꓠ ꓡꓳꓹ ꓪ ꓡꓰꓳ꓿ ꓖꓳ ꓗꓸ ꓠꓯꓸ ꓬꓲ ꓧꓪ ꓔꓬ ꓟ ꓔꓱꓹ ꓛꓵˍ ꓟ ꓚꓱꓹ ꓔꓯ ꓢꓲꓽ ꓫꓬ ꓢꓴ ꓙ-ꓢꓲ-ꓔꓲ ꓠꓬ ꓧꓪ ꓟꓶ ꓡꓰꓳ꓿ ꓢꓲꓽ ꓫꓬ ꓢꓴ ꓙ-ꓢꓲ-ꓔꓲ ꓠꓬ ꓪꓴ-ꓢ ꓐꓯ ꓘꓶ ꓔꓯ ꓥ ꓟꓲ ꓢꓳ ꓣꓳ ꓪ ꓡꓰꓳ꓿ ꓖꓳ ꓗꓸ ꓠꓯꓸ ꓣꓳ-ꓟ ꓡꓳ ꓒꓱ ꓗꓪ ꓙꓰ ꓢꓲ ꓠꓬꓲ ꓙꓲ-ꓢꓴ ꓢꓲ ꓤ ꓐꓴ ꓮ ꓡꓲ ꓐꓰ ꓢꓯꓸ ꓔꓬ ꓟ ꓚꓱꓹ ꓔꓯ ꓟꓸ ꓖꓶ ꓓꓴ ꓢꓳ ꓦꓲ ꓕꓲ ꓦꓲ ꓔꓯ ꓒꓴ ꓖꓶ ꓗꓷ ꓟ ꓥ ꓡꓳ꓿ ꓢꓲꓽ ꓫꓬ ꓢꓴ ꓙ-ꓢꓲ-ꓔꓲ ꓠꓬ ꓬꓴ-ꓓ ꓙꓵꓻ ꓠꓲꓹ ꓔꓯ ꓔꓳꓹ ꓢꓲ ꓠꓬꓲ ꓙꓲ-ꓢꓴ ꓢꓲ ꓤ ꓐꓴ ꓙꓵꓻ ꓔꓬ ꓟ ꓢꓲ ꓒꓽ ꓬꓰ-ꓢꓴ ꓡꓰ ꓟꓸ ꓖꓶ ꓡ ꓟ ꓙꓵꓻ ꓠꓲꓹ ꓚꓱꓹ ꓔꓯ ꓗꓽ ꓕ ꓠꓹ ꓟ ꓕꓳ ꓶ ꓮꓽ ꓟꓬꓹ ꓔꓯ ꓐꓳ ꓖꓶ ꓗꓷ ꓟ ꓥ ꓡꓳ꓿ ꓕꓱ ꓕꓳ ꓶ ꓗꓪ ꓐꓰ Dialogue with Trypho ꓟꓲ ꓔ ꓟ ꓕꓳ ꓶ ꓠꓬ ꓮꓽ ꓟꓬꓹ ꓛꓲ ꓟꓲ ꓓꓳꓽ ꓙꓳˍ ꓟ ꓥ ꓡꓳ꓿ ꓕꓱ ꓕꓳ ꓶ ꓠꓬ ꓮꓽ ꓠꓱ AD 100 ꓘꓳꓼ ꓕꓯ ꓙꓲ-ꓢꓴ ꓢꓲ ꓤ ꓐꓴ ꓮ ꓡꓲ ꓐꓰ ꓪꓴ-ꓢ ꓔꓯ ꓙꓵꓻˍ ꓟ ꓚꓱꓹ ꓔꓯ ꓐꓳ ꓔ ꓟ ꓕꓳ ꓶ ꓥ ꓡꓳ꓿ ꓕꓲ ꓟ ꓠꓬ ꓩꓲ-ꓡꓳ-ꓢꓳ-ꓩꓲ ꓐꓯˍ ꓟ ꓓꓴꓽ ꓙꓽ ꓚꓱꓹ ꓢꓷꓸ ꓠꓲꓹ ꓕꓳ ꓶ ꓥ ꓟꓲ ꓥ ꓡꓳ꓿ ꓝꓮꓲ ꓗꓴꓷꓼ ꓔꓯ ꓙꓵꓽ ꓢꓴ ꓪꓸ ꓔꓲ ꓐꓴ ꓔꓯ ꓕꓳ ꓶ ꓠꓬꓲ ꓒꓬꓽ ꓐꓳ ꓖꓶ ꓗꓷ ꓟ ꓥ ꓡꓳ꓿ ꓖꓳ ꓡꓱ ꓥ ꓟ ꓪꓴꓸ ꓠꓬꓲ ꓣꓳ-ꓟ ꓪꓸ ꓔꓲ ꓲ-ꓑ-ꓬ ꓟ-ꓗꓷ-ꓢꓲ ꓠꓬ ꓢꓲꓽ ꓫꓬ ꓢꓴ ꓙ-ꓢꓲ-ꓔꓲ ꓔꓯ ꓙꓵꓻ ꓠꓲꓹ ꓚꓱꓹ ꓑꓶꓸ ꓓꓴ ꓢꓰꓼ ꓗꓷꓳ꓿ ꓡ ꓠꓹ ꓟ ꓕꓲ ꓛꓲ ꓠꓹ ꓟ ꓠꓽ ꓕꓲ ꓠꓬꓲ ꓗꓪ ꓥ ꓟꓲ ꓘꓴ ꓞꓳ ꓚ ꓟꓲ ꓔꓯ ꓝꓮꓲ ꓚ ꓟꓸ ꓖꓶ ꓓꓴ ꓥꓳ꓿ ꓠꓻ ꓡꓳꓸ ꓘꓳ ꓡꓳ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿